RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪ ꓘꓴ ꓙꓲ ꓞꓳ ꓚ ꓟꓲꓽ ꓗꓪ ꓐꓰ ꓢꓲ ꓒꓽ ꓬꓰ-ꓢꓴ ꓙꓲ-ꓢꓴ ꓔꓯ ꓪꓴ-ꓢ ꓟꓽ ꓥ ꓐꓰ ꓙꓲ-ꓢꓴ ꓮ-ꓣꓲ-ꓠꓬꓴ-ꓢ ꓚ ꓟꓲꓽ ꓔꓯ ꓚ ꓟꓸ ꓖꓶ ꓓꓳ ꓥꓳ꓿ AD 318 ꓘꓳꓼ ꓕꓯ ꓡꓲ-ꓐꓲ-ꓬ ꓗꓴꓷꓼ ꓗꓪ ꓐꓰ ꓕꓲ ꓒ ꓕꓲ ꓣꓳ ꓥ ꓟ ꓮ-ꓣꓲ-ꓠꓬꓴ-ꓢ ꓠꓬ ꓢꓲ ꓒꓽ ꓬꓰ-ꓢꓴ ꓠꓬ ꓪꓴ-ꓢ ꓟꓽ ꓥ ꓐꓰ ꓙꓲˍ ꓟ ꓡꓰ ꓟꓽ ꓞꓲ ꓟꓸ ꓟꓲꓽ ꓟꓬ ꓛꓲ ꓚ ꓗꓷ ꓢꓴ ꓕꓲ ꓒ ꓕꓲ ꓣꓳ ꓥ ꓡꓳ꓿ ꓐꓹ ꓐ ꓪꓴ-ꓢ ꓐꓰ ꓤ ꓔꓲ ꓢꓲ ꓒꓽ ꓬꓰ-ꓢꓴ ꓠꓬ ꓕꓲ ꓡꓰˍ ꓐꓰ ꓪꓴ-ꓢ ꓙꓵꓽ ꓪ ꓟꓽ ꓙꓳˍ ꓐꓰ ꓟꓸ ꓟꓲ ꓚ ꓗꓷ ꓟ ꓪꓴꓸ ꓠꓬꓲ ꓥꓳꓽ ꓡꓰˍ ꓟ ꓛꓲ ꓡꓰˍ ꓟ ꓟꓸ ꓟꓲ ꓔꓯ ꓮꓽ ꓟꓬꓹ ꓛꓲ ꓚ ꓒꓬꓱꓼ ꓙꓰ ꓢꓴ ꓕꓲ ꓣꓳˍ ꓟꓲ ꓥ ꓡꓳ꓿ ꓮ-ꓣꓲ-ꓠꓬꓴ-ꓢ ꓡꓰ ꓐꓯ ꓔ ꓟ ꓠꓬ ꓤ ꓔꓲ ꓢꓲ ꓒꓽ ꓬꓰ-ꓢꓴ ꓠꓬ ꓕꓲ ꓞꓲꓼ ꓕꓲ ꓑ ꓟꓽ ꓥ꓿ ꓖꓳ ꓡꓱ ꓥ ꓟ ꓪꓴꓸ ꓠꓬꓲ ꓪꓴ-ꓢ ꓙꓵꓽ ꓪ ꓟꓽ ꓙꓳˍ ꓐꓰ ꓬꓲ ꓠꓬ ꓕꓱ ꓡꓱ ꓙꓵꓻ ꓢꓴ ꓥ ꓡꓳ꓿ ꓢꓲ ꓒꓽ ꓬꓰ-ꓢꓴ ꓠꓬ ꓪꓴ-ꓢ ꓚꓰꓼ ꓔ ꓟ ꓟꓲ ꓠꓲ ꓡ ꓞꓳ ꓕꓲ ꓣꓳ ꓥ ꓡꓳ ꓐꓰ ꓙꓵꓻ ꓢꓴˍ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓔꓯ ꓬꓲ ꓔꓬ ꓟ ꓗꓴꓷꓼ ꓗꓪ ꓐꓰ ꓘꓴ ꓢꓳ ꓔꓯ ꓧꓳꓽ ꓪꓴꓸ ꓟꓴ ꓢꓴ ꓔꓲ ꓒ ꓓꓽ ꓠꓬ ꓬꓲ ꓔꓯ ꓘꓴ ꓢꓳ ꓗꓪ ꓐꓰ ꓕꓼ ꓗꓷ ꓢꓲ ꓠꓬꓲ ꓠꓽ ꓡꓰ ꓝꓲˍ ꓟ ꓟꓲ ꓥ ꓡꓳ꓿ ꓔꓲ ꓒ ꓮ-ꓣꓲ-ꓠꓬꓴ-ꓢ ꓠꓬ ꓥꓳꓽ ꓡꓰˍ ꓟ ꓛꓬꓻ ꓡꓰˍ ꓟ ꓟꓸ ꓟꓲ ꓚ ꓗꓷˍ ꓟ ꓟꓸ ꓟꓲ ꓠꓬ ꓮꓽ ꓟꓬꓹ ꓛꓲ ꓟꓬꓽ ꓡ ꓟ ꓪꓴꓸ ꓠꓬꓲ ꓖꓳ ꓡꓱ ꓥ ꓟ ꓪꓴꓸ ꓠꓬꓲ ꓘꓴ ꓢꓳ ꓠꓬ AD 325 ꓘꓳ ꓕꓯ ꓣꓳ-ꓟ ꓪ ꓔꓲ ꓠꓬ ꓘꓴ ꓢꓳ ꓔꓯ ꓧꓳꓽ ꓪꓴꓸ ꓟꓴ ꓔꓬ ꓟ ꓔꓲ ꓒ ꓓꓽ ꓐꓴ ꓔꓯ ꓒꓴ ꓢꓲ ꓠꓬꓲ ꓠꓯ-ꓢꓲ-ꓬ ꓡꓳ ꓒꓱ ꓗꓪ ꓖꓪꓽ ꓙꓱ ꓙꓲ ꓓꓴ ꓓꓽ ꓟ ꓬꓲꓼ ꓝꓲˍ ꓟ ꓟꓲ ꓥ ꓡꓳ꓿ ꓣꓳ-ꓟ ꓪ ꓔꓲ ꓠꓬ ꓘꓴ ꓢꓳ ꓔꓯ ꓧꓳꓽ ꓪꓴꓸ ꓟꓴ ꓔꓬ ꓟ ꓔꓲ ꓒ ꓓꓽ ꓢ-ꓪꓯ-ꓢꓲ-ꓔ ꓔꓯ ꓔꓲ ꓒ ꓓꓽ ꓐꓴ ꓠꓯꓸꓼ ꓗꓪ ꓟꓸ ꓟꓲ ꓚ ꓠꓹ ꓟ ꓙꓵꓽ ꓪ ꓓꓰꓽ ꓢꓲ ꓠꓬꓲ ꓟꓸ ꓟꓲ ꓚ ꓗꓷ ꓟ ꓟꓲ ꓥ ꓡꓳ꓿ ꓕꓱ ꓡꓱ ꓐꓰ ꓠꓯ-ꓢꓲ-ꓬ ꓡꓳ ꓒꓱ ꓗꓪ ꓖꓪꓽ ꓙꓱ ꓙꓲ ꓓꓴ ꓗꓪ ꓟꓴꓽ ꓗꓴꓸ ꓓꓴ ꓓꓴ ꓗꓪ ꓐꓰ ꓔꓲ ꓒ ꓓꓽ 318 ꓣꓳ ꓐꓽ ꓗꓷ ꓟ ꓟꓲ ꓥ ꓡꓳ꓿ ꓕꓱ ꓡꓱ ꓐꓰ ꓔꓲ ꓒ ꓪ ꓔꓲ ꓡꓰ ꓧꓳꓽ ꓪꓴꓸ ꓟꓴ ꓢꓲ ꓠꓬꓲ ꓥꓳꓽ ꓡꓰˍ ꓟ ꓛꓬꓻ ꓡꓰˍ ꓟ ꓙꓵꓻ ꓠꓲꓹ ꓚꓱꓹ ꓔꓯ ꓫꓬꓸ ꓔꓱꓹ ꓠꓹ ꓟ ꓐꓱ ꓖꓪꓽ ꓙꓱ ꓙꓲ ꓓꓴ ꓓꓽ ꓟ ꓔꓯ ꓬꓰ ꓗꓷ ꓟ ꓟꓲ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲ ꓔꓯ ꓝꓮꓲ ꓚ ꓟꓸ ꓖꓶ ꓓꓴ ꓥꓳ꓿